ꓠꓬꓲꓸ ꓠꓬꓲ ꓟꓲ ꓠꓯ ꓞꓳ ꓤ ꓮꓽ ꓟꓬꓹ ꓠꓬ ꓣꓳ ꓬꓰˍ ꓟ ꓠꓽ ꓮꓽ ꓘꓶꓸ ꓜꓳꓽ ꓢꓲ ꓢꓳ ꓬꓰˍ ꓟ ꓠꓽ ꓟꓽ ꓜꓳꓽ ꓐꓰ ꓕꓱ ꓡꓱ ꓓꓵꓽ ꓙꓽ ꓔꓬ ꓢꓴ ꓟꓬꓽ ꓥ꓿ ꓢꓳ ꓔꓯ ꓠꓽ ꓠꓬ ꓮꓽ ꓟꓬꓹ ꓢꓷꓸ ꓠꓲꓹ ꓖꓶ ꓐ ꓡ ꓥ ꓟꓲ ꓚꓲ ꓛꓬ ꓠꓽ ꓠꓬ ꓪꓴꓽ ꓡ ꓟꓴ ꓡ ꓠ ꓬꓰ ꓟꓽ ꓐ ꓡ ꓟ ꓮꓽ ꓟꓬꓹ ꓕꓱ ꓡꓱ ꓙꓳˍ ꓡꓳ꓿ ꓬꓲ ꓫꓵꓸ ꓚꓰ ꓕꓶꓽ ꓢꓲ ꓦꓲ ꓕꓱ 25 ꓞꓲ ꓗꓪ ꓐꓰ 28 ꓞꓲ ꓗꓪ ꓛꓳꓽ ꓠꓬꓲ ꓠꓬ ꓮꓸ ꓟꓬ ꓢꓯꓼ ꓕꓵꓼ ꓥ ꓟꓲ ꓧꓪꓸ ꓡꓰˍ ꓟ ꓟꓽ ꓙꓳ ꓕꓯ ꓪꓴ-ꓢ ꓔꓯ ꓵꓽ ꓠꓵˍ ꓟ ꓠꓬ ꓢꓲ ꓒꓽ ꓬꓲ ꓚꓱꓹ ꓠꓬ ꓟꓽ ꓜꓳꓽ ꓟꓽ ꓔꓱꓹ ꓐꓰ ꓞꓳ ꓤ ꓕꓲ ꓐꓱ ꓠꓬ ꓕꓱ ꓡꓱ ꓐꓯˍ ꓡꓳ꓿ ꓥꓪ ꓮꓸ ꓟꓬ ꓪꓽ ꓘꓴ ꓥ ꓟꓲ ꓟꓽ ꓪ꓾ ꓮꓸ ꓟꓬ ꓢꓯꓼ ꓕꓵꓼ ꓥ ꓟꓲ ꓟꓽ ꓪ꓾ ꓮꓸ ꓟꓬ ꓔꓱꓹ ꓚꓵˍ ꓟ ꓠꓯꓸꓼ ꓗꓪ ꓙ ꓫꓱꓽ ꓥ ꓟꓲ ꓟꓽ ꓪ ꓐꓰ ꓕꓱ ꓡꓱ ꓓꓵꓽ ꓙꓽ ꓡꓳ꓿ ꓪꓴ-ꓢ ꓡꓰ ꓐꓯˍ ꓟ ꓠꓬ ꓬꓲ-ꓢꓷ-ꓡꓰ ꓕꓲ ꓦꓲ ꓢꓴ ꓮ ꓟꓶ ꓠ ꓠꓹ ꓥꓪ ꓚꓱꓹ ꓠꓬ ꓟꓽ ꓔꓱꓹˍ ꓡ꓾ ꓟꓽ ꓔꓱꓹˍ ꓟ ꓠꓬ ꓠꓴ ꓪꓽ ꓚꓱꓹ ꓟꓽ ꓥ ꓡ ꓐꓰ ꓪꓴ-ꓢ ꓠꓬ ꓬꓲ-ꓢꓷ-ꓡꓰ ꓡ ꓞꓳ ꓐꓴ ꓔꓯ ꓕꓱ ꓡꓱ ꓐꓯˍ ꓡꓳ꓿ ꓮ ꓡꓲꓳ ꓐꓯ ꓠꓬ ꓙꓲ ꓫꓬꓹ ꓢꓴ ꓕꓲ ꓐꓱ ꓠꓬ ꓒꓳꓹ ꓙꓰ ꓢꓲ ꓟꓽ ꓙꓲ ꓟꓽ ꓜꓳꓽˍ ꓟ ꓬꓰ ꓕꓯ ꓠꓽ ꓬꓲ ꓠꓽ ꓖꓳ ꓟ ꓑꓶꓸ ꓓꓴ ꓫꓬꓹ ꓥꓴ꓿ ꓮ ꓡꓲꓳ ꓐꓯ ꓠꓬ ꓬꓲ ꓠꓬ ꓟꓽ ꓙꓲ ꓟꓽ ꓜꓳꓽ ꓟ ꓬꓰˍ ꓟ ꓪꓴꓸ ꓠꓬꓲ ꓠꓲ ꓫꓬꓹ ꓟ ꓥ ꓡꓳ꓿ ꓖꓳ ꓟ ꓡꓰ ꓐꓰ ꓕꓲ ꓡꓰ ꓟꓽ ꓙꓲ ꓟꓽ ꓜꓳꓽ ꓟ ꓬꓰ ꓔꓬ ꓢꓴ ꓕꓲ ꓣꓳ ꓠꓬ ꓒꓳꓹ ꓡꓰ ꓡ ꓢꓲ ꓠꓬꓲ ꓔꓱꓹ ꓚꓵˍ ꓟ ꓠꓯꓸꓼ ꓗꓪ ꓡꓽ ꓡ ꓠꓬ ꓬꓲ ꓠꓬ ꓢꓯꓼ ꓟꓬ ꓟꓶˍ ꓥꓳ ꓐꓰ ꓕꓱ ꓡꓱ ꓐꓯ ꓔ ꓡꓳ꓿ ꓖꓳ ꓡꓱ ꓠꓬꓲ ꓣꓳ ꓬꓰˍ ꓟ ꓠꓬ ꓙꓲˍ ꓟꓽ ꓙꓲˍ ꓟ ꓔꓯ ꓣꓳ ꓓꓵꓽ ꓙꓽ ꓠꓬꓲ ꓔ ꓥ꓿ ꓢꓲ ꓒꓽ ꓬꓰ-ꓢꓴ ꓡꓰ ꓔꓯ ꓥꓳꓽ ꓕꓲ ꓟ ꓟꓸ ꓖꓶ ꓡ ꓟ ꓠꓬ ꓞꓳ ꓤ ꓕꓲ ꓣꓳ ꓠꓯꓸꓼ ꓗꓪ ꓤ ꓠꓬꓲꓽ ꓫꓵꓸ ꓙꓳˍ ꓡꓳ꓿ ꓬꓲ ꓪꓴꓸ ꓕꓲ ꓣꓳ ꓔꓯ ꓥꓪ ꓤꓽꓳ ꓠꓬꓲꓸ ꓠꓬꓲ ꓠꓴ ꓠꓬ ꓛꓱꓼ ꓡꓱꓼ ꓐꓱ ꓗꓪ ꓟꓬꓱꓽ ꓬꓰ ꓙꓰ ꓐꓯˍ ꓡꓳ꓿ ꓬꓲ ꓠꓬ ꓥꓪ ꓟꓽ ꓙꓰ ꓐꓰ ꓐꓯˍ ꓡꓳ꓿ ꓖꓳ ꓡꓱ ꓥ ꓟꓲ ꓕꓱ ꓟ ꓠꓽ ꓟꓽ ꓜꓳꓽ ꓓꓵꓽ ꓙꓽ ꓢꓲ ꓠꓬꓲ ꓦ ꓟꓲ ꓗꓪ ꓙꓰ ꓢꓲ ꓟꓬꓱꓽ ꓬꓰ ꓙꓰˍ ꓡꓳ꓿ ꓠꓬꓲꓽ ꓣꓳ ꓕꓲ ꓣꓳ ꓔꓯˍ ꓟꓲ ꓬꓲ ꓠꓬ ꓕꓱ ꓡꓱ ꓐꓯˍ ꓡꓳ꓿ ꓖꓳ ꓕꓯ ꓖꓳ ꓕꓲ ꓣꓳ ꓠꓬ ꓐꓹ ꓐꓽꓳ ꓥꓪ ꓙꓰ ꓓꓴ ꓥꓳ ꓐꓰ ꓐꓯˍ ꓡꓳ꓿ ꓖꓳ ꓡꓱ ꓥ ꓟꓲ ꓚꓵ ꓚꓵ ꓠꓬ ꓬꓲ ꓟꓽ ꓙꓰ꓿ ꓕꓱ ꓕꓲ ꓘꓳꓸ ꓗꓪ ꓓꓵꓽ ꓙꓽ ꓠꓬꓲ ꓕꓯ ꓠꓬ ꓬꓲ ꓪꓴꓸ ꓕꓲ ꓣꓳ ꓠꓬ ꓬꓲ ꓠꓬ ꓟꓽ ꓜꓳꓽ ꓟꓽ ꓔꓱꓹˍ ꓟ ꓔꓯ ꓗꓶꓸ ꓕꓯ ꓐꓯ ꓡꓳꓹ ꓬꓰ ꓥ ꓟꓲ ꓐꓯ ꓗꓷ ꓥ ꓟꓲ ꓬꓲ ꓠꓬ ꓙꓲˍ ꓡꓳ꓿ ꓠꓬꓲꓽ ꓣꓳ ꓕꓲ ꓣꓳ ꓟ ꓠꓬ ꓮꓽ ꓘꓶꓸ ꓙꓲˍ ꓟ ꓔꓯ ꓬꓲ ꓐꓯˍ ꓥ ꓟꓲ ꓚꓵ ꓚꓵ ꓠꓬ ꓟꓽ ꓛꓳ꓿ ꓢꓲ ꓒꓽ ꓬꓰ-ꓢꓴ ꓡꓰ ꓐꓯˍ ꓟ ꓠꓬ ꓒ-ꓡꓲ-ꓢꓷ ꓐꓴ ꓙꓵꓽ ꓗ ꓟꓸ ꓒ ꓐꓴ ꓠꓬ ꓬꓳ-ꓦ ꓡꓰ ꓢꓲꓽ ꓫꓬ ꓟ ꓚ ꓖꓴ ꓔꓱꓹ ꓚꓵˍ ꓟ ꓚ ꓖꓴ ꓚ ꓟꓸ ꓡ ꓥ ꓟꓲ ꓟꓽ ꓘꓳ ꓣꓳ꓿ ꓖꓳ ꓡꓱ ꓥ ꓟꓲ ꓝꓲꓸ ꓫ ꓢꓴ ꓐꓴˍ ꓐꓰ ꓗꓳ ꓪꓴꓽ ꓟ ꓐꓴ ꓠꓬ ꓘꓳ ꓣꓳˍ ꓡꓳ ꓙꓲˍ ꓡꓳ꓿ ꓖꓳ ꓟ ꓑꓳꓸ ꓓꓴ ꓠꓲ ꓢꓲ ꓒꓽ ꓬꓰ-ꓢꓴ ꓐꓯ ꓠꓲꓹ ꓫꓵˍ ꓟ ꓠꓬ ꓚꓲ ꓛꓬ ꓠꓽ ꓠꓲ ꓮꓽ ꓘꓶꓸ ꓢꓲꓽ ꓫꓬ ꓪ ꓡꓰ ꓙꓽ ꓟꓶ ꓢꓷ ꓪꓴ-ꓢ ꓐꓯ ꓘꓶꓽ ꓟꓽ ꓠ ꓠꓹ ꓔꓱꓹ ꓚꓵˍ ꓟ ꓔꓯ ꓟꓽ ꓘꓳ ꓣꓳˍ ꓠꓬ ꓚꓱꓹ ꓙˍ ꓟ ꓣꓱꓽ ꓛꓰ ꓟꓽ ꓑꓯꓹ ꓟꓶ ꓬꓲ ꓠꓬ ꓫꓵꓽˍ ꓥꓳ ꓐꓰ ꓬꓲ ꓫꓵꓻ ꓚꓲ ꓕꓳ ꓗꓪ ꓐꓯ ꓔ ꓟ ꓡꓰ ꓐꓰ ꓕꓲ ꓡꓰ ꓗꓷ ꓡꓰ ꓡ ꓓꓴ ꓥꓳ꓿ ꓟꓽ ꓙꓲˍ ꓟ ꓔꓯ ꓬꓰ ꓔꓬ ꓥ ꓟꓲ ꓒꓳꓹ ꓡꓰ ꓡ ꓢꓲ ꓠꓬꓲ ꓙꓲˍ ꓟ ꓔꓯ ꓘꓳ ꓣꓳˍ ꓠꓬ ꓢꓯꓼ ꓟꓬ ꓟꓶˍ ꓥꓳ꓾ ꓢꓯꓸ ꓔꓬ ꓟ ꓔꓯ ꓑꓯꓹ ꓟꓶˍ ꓥꓳ ꓐꓰ ꓢꓲ ꓒꓽ ꓬꓰ-ꓢꓴ ꓡꓰ ꓟꓸ ꓖꓶ ꓡ ꓡꓳ꓿ ꓕꓲ ꓞꓲꓼ ꓕꓲ ꓑ ꓢꓯꓸ ꓔꓬ ꓠꓹ ꓟ ꓔꓯ ꓑꓯꓹ ꓟꓶ ꓠꓹ ꓟ ꓪꓴ-ꓢ ꓠꓲꓹ ꓡꓶꓽ ꓔꓯ ꓛꓳ ꓐ ꓡ ꓠꓹ ꓟ ꓔꓱꓹ ꓚꓵˍ ꓟ ꓔꓯ ꓘꓳ ꓣꓳ ꓐ ꓡ ꓠꓹ ꓟ ꓢꓯꓼ ꓕꓵꓼ ꓔꓬ ꓓꓴ ꓬꓰ ꓡꓯ꓿